ꓣꓳ ꓟꓲ ꓠꓯ ꓗꓪ ꓞꓳ ꓫꓱꓽ ꓔꓬ ꓕꓯ ꓞꓳ ꓤ ꓕꓲ ꓣꓳ ꓘꓴˍ ꓡꓰ ꓮꓽ ꓟ ꓥ ꓟꓲ ꓒꓵꓽ ꓶꓽ ꓐꓯˍ ꓟ ꓙꓳˍ ꓡꓳ꓿ ꓐꓳ ꓶꓽ ꓐꓯˍ ꓟ ꓙꓳˍ ꓡꓳ꓿ ꓚꓲ ꓛꓬ ꓒꓵꓽ ꓗ ꓚꓲꓸˍ ꓫꓵꓽ꓾ ꓚꓲ ꓛꓬ ꓮꓽ ꓘꓶꓸ ꓠꓲ ꓥꓳꓸˍ ꓫꓵꓽ ꓕꓲ ꓙꓰꓽ ꓙꓰꓽ ꓙꓳˍ ꓡꓳ꓿ ꓣꓳ ꓘꓣꓲ ꓢꓴ ꓢꓲ ꓤ꓾ ꓢꓲ ꓢꓴ ꓢꓲ ꓤ ꓐꓴ ꓐꓱ ꓶ ꓠꓬ ꓙꓵꓻ ꓠꓲꓹ ꓐꓯˍ ꓟ ꓢꓲ ꓒꓽ ꓬꓰ-ꓢꓴ ꓔꓯ ꓙꓵꓻˍ ꓟ꓾ ꓢꓲ ꓒꓽ ꓬꓰ-ꓢꓴ ꓠꓬ ꓣꓳ ꓐꓰ ꓔꓬ ꓡꓳ꓿ ꓣꓳ ꓔꓯ ꓚꓬꓴ ꓙ ꓗꓷꓳ꓿ ꓣꓳ ꓠꓬ ꓫꓬꓼ ꓟꓬ ꓟꓶˍ ꓡꓳ ꓐꓯˍ ꓟ ꓠꓬ ꓐꓳ ꓶ ꓓꓽ ꓟ ꓥ ꓡꓳ꓿ ꓒꓵꓽ ꓶ ꓓꓽ ꓟ ꓥ ꓡꓳ꓿ ꓗꓳ ꓡꓱ ꓠꓬꓲ ꓒꓵꓽ ꓶ ꓕꓱ ꓟ ꓔꓯ ꓣꓳ ꓮ ꓡꓲ ꓐꓰ ꓔꓵꓹ ꓔ ꓡ꓾ ꓐꓳ ꓶ ꓕꓱ ꓟ ꓔꓯ ꓮ ꓡꓲ ꓐꓰ ꓒꓵꓽ ꓗ ꓚꓰꓸ ꓡ ꓐꓯˍ ꓟ ꓔꓯ ꓠꓬ ꓣꓳ ꓚꓴ ꓙꓳ ꓙꓲꓽ ꓙꓽ ꓠꓬꓲ ꓠ ꓗꓹ ꓡꓳ꓿ ꓠꓬꓲꓸ ꓠꓬꓲ ꓣꓳ ꓵ ꓪꓽ ꓟ ꓟꓸ ꓟꓲ ꓗꓪ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓕꓱ ꓡꓱ ꓐꓯ ꓖꓶˍ ꓡꓳ꓿ ꓮꓸ ꓠꓽ ꓔꓯ ꓜꓲꓻ ꓫꓬ ꓟ ꓕꓽ ꓖꓶ꓿ ꓮꓸ ꓪꓯꓼ ꓔꓬ ꓗꓪ ꓒꓵꓽ ꓶ ꓔꓯ ꓕꓽ ꓟꓳꓸ ꓖꓶ꓿ ꓬꓲ ꓪꓽ ꓠꓬ ꓒꓵꓽ ꓶ ꓐꓳ ꓶ ꓖꓳ ꓟ ꓔꓯ ꓒꓵꓽ ꓗ ꓟꓽ ꓚꓲ ꓚꓲ ꓐꓰ ꓕꓳꓼ ꓗꓷ ꓥꓳ ꓐꓰ ꓐꓯˍ ꓡꓳ꓿ ꓣꓳ ꓟꓲ ꓠꓯ ꓕꓱ ꓟ ꓗꓪ ꓞꓳ ꓫꓱꓽ ꓔꓬ ꓕꓯ ꓕꓲ ꓗꓹ ꓕꓲ ꓧꓪꓹ ꓣꓳ ꓮꓽ ꓘꓶꓸ ꓒꓵꓽ ꓗ ꓚꓲꓸ ꓟ ꓠꓲꓹ ꓠꓵˍ ꓟ ꓔꓯ ꓠꓱꓸ ꓐꓯꓼ ꓢꓴ ꓤꓲꓻ ꓡ ꓗꓸ ꓧꓪꓽ ꓡ ꓫꓱꓽ ꓦꓬꓼ ꓠꓬꓲ ꓮꓽ ꓟꓬꓹ ꓔꓳ ꓙꓳ ꓗꓴˍ ꓡꓳ꓿ ꓣꓳ ꓠꓬ ꓣꓳ ꓤꓲˍ ꓡꓰ ꓐꓰ ꓕꓲ ꓡꓰꓹꓼ ꓐꓰ ꓒꓵꓽ ꓗ ꓚꓲꓸ ꓟ ꓕꓲ ꓫꓵꓽ ꓫꓵꓽ ꓔꓯ ꓠꓱꓸ ꓐꓯꓼ ꓢꓴ ꓣꓳ ꓔꓯ ꓐꓯ ꓒꓬꓽ ꓡ ꓕꓯ ꓗꓸ ꓧꓪꓸ ꓡ ꓕꓯ ꓣꓳ ꓠꓬ ꓝꓮꓲ ꓕꓲ ꓧꓪꓹ ꓟꓸ ꓜꓽ ꓠꓲꓹ ꓫꓵˍ ꓡꓳ꓿ ꓝꓮꓲ ꓕꓲ ꓧꓪꓹ ꓔꓲꓸ ꓠꓲꓹ ꓫꓵˍ ꓡꓳ꓿ ꓕꓱ ꓟ ꓠꓬ ꓞꓳ ꓤ ꓕꓲ ꓣꓳ ꓘꓴˍ ꓡꓰ ꓙꓳˍ ꓟ ꓠꓲꓹ ꓟ ꓥ ꓡꓳ꓿ ꓣꓳ ꓐꓱ ꓶ ꓒꓵꓽ ꓶ ꓔꓯ ꓠꓱꓸ ꓐꓯꓼ ꓢꓴ ꓒꓵꓽ ꓗ ꓟꓽ ꓚꓰ ꓚꓰ ꓐꓯ ꓡ ꓒꓬꓽ ꓡ ꓕꓯ ꓣꓳ ꓠꓬ ꓝꓮꓲ ꓕꓲ ꓧꓪꓹ ꓬꓰ ꓠꓲꓹ ꓫꓵˍ ꓟ ꓠꓲꓹ ꓟ ꓮꓽ ꓟ ꓟꓲ ꓙꓳˍ ꓡꓳ꓿ ꓗꓳ ꓡꓱ ꓥ ꓟꓲ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓫꓬꓽ ꓫꓬꓽ ꓡꓰ ꓐꓯ ꓖꓶ ꓡ ꓡꓳ꓿ ꓮꓸ ꓠꓽ ꓟꓲꓽ ꓕꓯꓽ ꓢꓲ ꓗꓪ ꓜꓲꓻ ꓫꓬ ꓟ ꓕꓽ ꓡꓳ ꓗꓷ꓾ ꓮꓸ ꓪꓯꓼ ꓟꓲꓽ ꓙꓬ ꓗꓪ ꓒꓵꓽ ꓶ ꓔꓯ ꓕꓽ ꓟꓳꓸ ꓖꓶ꓾ ꓬꓲ ꓠꓬ ꓕꓳꓼ ꓗꓷ ꓥꓳ꓿ ꓗꓳ ꓡꓱ ꓠꓬꓲ ꓠꓬꓲꓸ ꓠꓬꓲ ꓣꓳ ꓔꓯ ꓢꓲ ꓒꓽ ꓬꓰ-ꓢꓴ ꓐꓯ ꓟꓴ ꓖꓶ ꓡ ꓟ ꓠꓬ ꓮꓸ ꓫꓵ ꓪꓴꓸ ꓠꓶꓸ ꓟꓽ ꓙꓳ ꓟ ꓥ ꓠꓬ ꓒꓵꓽ ꓶ ꓐꓳ ꓶ ꓐꓯ ꓟ ꓬꓲ ꓪꓽ ꓤꓲ ꓗꓪ ꓮꓸ ꓫꓵ ꓟꓲ ꓟꓽ ꓙꓳ ꓢꓴ ꓐꓰ ꓕꓽ ꓒꓬꓱꓸ ꓡꓯꓽ ꓘꓳ꓾ ꓕꓽ ꓓꓶꓽ ꓡꓯꓽ ꓘꓳ꓾ ꓕꓽ ꓔꓲꓸ ꓡꓯꓽ ꓘꓳ꓿ ꓣꓳ ꓠꓬ ꓣꓳ ꓙꓲˍ ꓟ ꓣꓳ ꓐꓳ ꓶ ꓔꓯ ꓕꓶꓻ ꓕꓶꓻ ꓡꓰ ꓪꓴꓸ ꓔ ꓢꓲ ꓠꓬꓲ ꓙꓲ ꓠꓱꓸ ꓐꓯꓼ ꓢꓴ ꓐꓰ ꓕꓽ ꓗꓸ ꓧꓪ ꓡꓯꓽ ꓘꓳ꓾ ꓕꓽ ꓓꓶꓽ ꓡꓯꓽ ꓘꓳ ꓐꓯ ꓟ ꓣꓳ ꓔꓯ ꓟꓴ ꓖꓶ ꓡ ꓡꓳ꓿ ꓚꓵ ꓚꓵ ꓠꓴ ꓠꓬ ꓢꓲ ꓒꓽ ꓬꓰ-ꓢꓴ ꓗꓸ ꓠꓯꓸ ꓖꓼ ꓢꓴ ꓕꓲ ꓣꓳ ꓥꓳ ꓐꓯ ꓠꓬ ꓠꓴ ꓒꓵꓽ ꓶ ꓔꓯ ꓠꓴ ꓕꓶꓻ ꓕꓶꓻ ꓡꓰ ꓔꓵ ꓔ꓾ ꓠꓴ ꓐꓳ ꓶ ꓔꓯ ꓠꓴ ꓠꓲꓹ ꓟ ꓠꓯꓸꓼ ꓗꓪ ꓢ ꓔ ꓢꓲ ꓡꓯꓼ ꓫꓵ ꓙꓲ ꓣꓳ ꓬꓲ ꓙꓵꓻ ꓔꓯ ꓣꓳ ꓫꓬꓼ ꓪꓽ ꓔꓯ ꓣꓳ ꓢꓷꓸ ꓠꓲꓹ ꓔꓯ ꓮꓸ ꓫꓵ ꓣꓱꓽ ꓟꓽ ꓬꓯꓼ ꓟ ꓞꓳ ꓤ ꓐꓴ ꓐꓰ ꓕꓽ ꓒꓬꓱꓸ ꓡꓯꓽ ꓕꓽ ꓗꓸ ꓧꓪ ꓡꓯꓽ ꓘꓳ ꓐꓯ ꓣꓳ ꓔꓯ ꓐꓯ ꓟꓴ ꓖꓶ ꓡ ꓟ ꓥ ꓡꓳ꓿ ꓗꓳ ꓡꓱ ꓠꓬꓲ ꓣꓳ ꓠꓬꓲꓸ ꓠꓬꓲ ꓓꓵꓽ ꓙꓽ ꓓꓴ ꓟ ꓠꓬ ꓣꓳ ꓒꓵꓽ ꓶ ꓔꓯ ꓕꓶꓻ ꓕꓶꓻ ꓡꓰ ꓔꓵ ꓔ꓾ ꓣꓳ ꓐꓳ ꓶ ꓔꓯ ꓪꓳꓻ ꓔ ꓢꓲ ꓠꓬꓲ ꓢꓲ ꓒꓽ ꓬꓰ-ꓢꓴ ꓐꓰ ꓕꓲ ꓡꓰꓹꓼ ꓟꓲꓽ ꓙꓬ ꓙꓰˍ ꓟ ꓦꓬꓼ ꓠꓬꓲ ꓗꓪ ꓞꓳ ꓙꓳ ꓙꓲ ꓡꓯꓹ ꓐꓰ ꓣꓳ ꓔꓯ ꓫꓬꓼ ꓪꓽ ꓖꓶ ꓩꓴ ꓡ ꓟ ꓥ ꓡꓳ꓿ ꓮꓽ ꓙꓵ ꓢꓴ ꓞꓳ ꓫꓱꓽ ꓙꓲ ꓡꓯꓼ ꓪꓴ-ꓢ ꓠꓬ ꓕꓯ ꓟꓲ ꓠꓴ ꓪꓽ ꓔꓯ ꓶꓼ ꓥꓳꓽ ꓙꓳ ꓖꓶ ꓝꓲ꓿ ꓮ ꓟꓲ꓿